ꓠꓲꓹ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲꓸ ꓠꓬꓲ ꓥꓯ ꓢꓲ ꓜꓲ ꓢ ꓜꓲ ꓟꓸ ꓟꓲ ꓔꓯ ꓢꓶ ꓙ ꓟꓳ ꓙ ꓩꓴ ꓡ ꓥꓳ꓿ ꓢꓲ ꓜꓲ ꓢ ꓜꓲ ꓟ ꓥꓯ ꓬꓲ ꓪꓽ ꓗꓷ ꓠꓲꓹ ꓫꓵˍ ꓪ ꓡꓰ ꓐꓰ ꓕꓲ ꓜꓲ ꓡꓰ ꓕꓲ ꓜꓲ ꓖꓴ ꓡꓲ ꓖꓪ ꓙꓱ ꓧꓪ ꓡꓳ꓿ ꓬꓲ ꓪꓴꓸ ꓕꓲ ꓜꓲ ꓗꓷ ꓠꓲꓹ ꓫꓵˍ ꓟ ꓥꓯ ꓜꓲ ꓘꓶꓹ ꓒ ꓕꓲ ꓣꓳ ꓥꓯ ꓢꓲ ꓜꓲ ꓔꓯ ꓘꓶꓻ ꓐꓰ ꓡ ꓡꓳ꓿ ꓠꓬꓲꓸ ꓜꓲ ꓖꓴ ꓕꓲ ꓜꓲ ꓟ ꓥꓯ ꓠꓲꓸ ꓑꓸ ꓠꓲꓸ ꓐꓯ ꓕꓲ ꓫꓵꓽ ꓔꓯ ꓬꓰ ꓠꓹ ꓟ ꓐꓱ ꓶ ꓬꓲ ꓥꓯ ꓠꓲꓸ ꓟ ꓟꓽ ꓪ ꓟ ꓪꓴꓸ ꓠꓬꓲ ꓠꓬꓲꓸ ꓜꓲ ꓖꓴ ꓕꓲ ꓜꓲ ꓟ ꓥꓯ ꓤ ꓠꓴ ꓬꓲꓼ ꓫꓵꓸ ꓓꓴˍ ꓓꓰꓽ ꓖꓴ ꓡꓲ ꓗꓷ ꓟꓴ ꓢꓷˍ ꓡꓳ꓿ ꓖꓴ ꓡꓲ ꓗꓷ ꓪ ꓕꓯ ꓠꓽ ꓘꓶꓸ ꓗꓸ ꓛꓲˍ ꓥꓳ ꓐꓰ ꓬꓲ ꓥꓯ ꓖꓳ ꓡꓱ ꓐꓯˍ ꓡꓳ꓿ ꓠꓬꓲꓽ ꓕꓲ ꓜꓲ ꓗꓷ ꓠꓲꓹ ꓫꓵˍ ꓟ ꓠꓲꓸ ꓟ ꓥꓯ ꓕꓲ ꓠꓬꓲ ꓡꓳꓼ ꓡ ꓕꓯ ꓢꓲ ꓜꓲ ꓘꓶꓹ ꓢꓴ ꓡꓰ ꓥꓪ ꓔꓯ ꓘꓶꓻ ꓐꓰ ꓡ ꓐꓯ ꓥꓯ ꓮꓽ ꓘꓶꓸ ꓬꓲ ꓒꓴꓽ ꓒꓴˍ ꓟ ꓒꓴ ꓫꓵꓻ ꓗꓷ ꓢꓲ ꓣꓴ ꓪ ꓓꓻˍ ꓟ ꓣꓴ ꓡꓳꓽ ꓐꓱ ꓓꓽ ꓟ ꓓꓲꓽ ꓡꓲ ꓔꓲꓽ ꓟ ꓗꓷ ꓠꓲꓹ ꓫꓵˍ ꓐꓰ ꓬꓲ ꓥꓯ ꓖꓳ ꓡꓱ ꓐꓯˍ ꓡꓳ꓿ ꓠꓲꓸ ꓑꓸ ꓕꓲ ꓫꓵꓽ ꓔꓯ ꓥꓯ ꓬꓲ ꓥꓯ ꓬꓰ ꓟꓽ ꓟꓴ ꓢꓴˍ ꓡꓳ꓿ ꓮꓽ ꓘꓶꓸ ꓬꓲ ꓒꓴꓽ ꓒꓴˍ ꓟ ꓪꓽ ꓠꓬꓲˍ ꓟ ꓓꓲꓽ ꓡꓲ ꓔꓲꓽ ꓟ ꓒꓬꓱꓼ ꓠꓲꓹ ꓫꓵˍ ꓡꓳ ꓐꓰ ꓬꓲ ꓥꓯ ꓖꓳ ꓡꓱ ꓐꓯˍ ꓡꓳ꓿ ꓢꓲ ꓜꓲ ꓢ ꓕꓲ ꓜꓲ ꓗꓷ ꓠꓲꓹ ꓫꓵˍ ꓟ ꓠꓲꓹ ꓟ ꓥꓯ ꓥꓪ ꓥꓯ ꓕꓲ ꓪꓽ ꓜꓱꓽ ꓟ ꓗꓪ ꓦꓰꓼ ꓢꓲ ꓠꓬꓲ ꓞꓳ ꓤ ꓐꓱ ꓶ ꓞꓻ ꓘꓴꓸ ꓫꓬꓹ ꓠꓲꓹ ꓫꓵˍ ꓡꓳ ꓐꓰ ꓬꓲ ꓥꓯ ꓖꓳ ꓡꓱ ꓐꓯˍ ꓡꓳ꓿ ꓮꓽ ꓟꓴ ꓗꓪ ꓐꓯ ꓟꓸ ꓗꓷ ꓟ ꓥꓯ ꓢꓲ ꓜꓲ ꓢ ꓜꓲ ꓗꓷ ꓠꓲꓹ ꓫꓵˍ ꓟ ꓠꓲꓹ ꓟ ꓥ ꓡꓳ꓿ ꓕꓲ ꓠꓬꓲ ꓡꓳꓹ ꓕꓯ ꓢꓲ ꓜꓲ ꓘꓶꓻ ꓐꓰ ꓡ ꓟ ꓞꓳ ꓤ ꓕꓲ ꓣꓳ ꓥꓯ ꓢꓲ ꓜꓲ ꓔꓯ ꓘꓶꓹ ꓩꓴ ꓪ꓿ ꓬꓲ ꓪꓴꓸ ꓕꓲ ꓜꓲ ꓟ ꓔꓯ ꓘꓶꓹ ꓢꓲ ꓠꓬꓲ ꓮꓸ ꓠꓬꓲ ꓡꓳ ꓕꓴ ꓫꓬꓹ ꓓꓴ ꓥꓳ ꓐꓰ ꓖꓳ ꓡꓱ ꓖꓪ ꓙꓱ ꓧꓪ ꓡꓳ꓿ ꓢꓲ ꓜꓲ ꓥ ꓟꓲ ꓐꓰ ꓙꓽ ꓡꓰ ꓢꓲ ꓠꓬꓲ ꓥꓪ ꓮꓸ ꓠꓬꓲ ꓡꓳ ꓕꓴ ꓗꓷ ꓟꓽ ꓠꓲꓹ ꓫꓵˍ ꓤ ꓠꓴ ꓬꓲꓼ ꓫꓵꓸ ꓓꓴˍ ꓓꓰꓽ ꓢꓲ ꓗꓷ ꓟꓴ ꓢꓷˍ ꓡꓳ ꓐꓰ ꓖꓳ ꓡꓱ ꓐꓯ ꓥ ꓟꓲ ꓢꓲ ꓜꓲ ꓘꓶꓹ ꓒ ꓥꓯ ꓘꓶꓹ ꓪꓴ ꓢꓲ ꓠꓬꓲ ꓮꓸ ꓠꓬꓲ ꓡꓳ ꓕꓴ ꓖꓳ ꓡꓱ ꓬꓰ ꓩ ꓡꓳ꓿ ꓕꓲ ꓮꓸ ꓠꓬꓲ ꓡꓳ ꓕꓴ ꓕꓲ ꓟ ꓗꓪ ꓥꓯ ꓣꓳ ꓟꓲ ꓠꓲ ꓞꓳ ꓤ ꓐꓱ ꓶ ꓚꓱꓹ ꓙ ꓠꓹ ꓟ ꓦꓵꓻ ꓡ ꓟ ꓣꓳ ꓟꓲ ꓠꓲ ꓞꓳ ꓤ ꓐꓱ ꓶ ꓚꓱꓹ ꓙ ꓠꓹ ꓟ ꓢꓲ ꓒꓽ ꓬꓰ-ꓢꓴ ꓦꓵꓻ ꓡ ꓕꓯ ꓟ-ꓡꓲ-ꓮ ꓐꓰ ꓣꓳ ꓢꓶꓽ ꓥꓯ ꓮꓸ ꓠꓬꓲ ꓡꓳ ꓕꓴ ꓗꓪ ꓕꓱ ꓡꓰ ꓦꓵꓻ ꓔ ꓟ ꓥ ꓡꓳ꓿ ꓪꓴꓸ ꓕꓽ ꓢꓲ ꓠꓬꓲ ꓢꓲ ꓜꓲ ꓥꓯ ꓧꓶꓸ ꓕꓲ ꓗꓪ ꓥꓯ ꓥꓪ ꓕꓱ ꓡꓰ ꓠꓽ ꓟꓽ ꓗꓷ ꓟꓴ ꓢꓷˍ ꓖꓳ ꓡꓱ ꓐꓯ ꓥ ꓟꓲ ꓮ ꓟꓶ ꓥꓯ ꓥꓪ ꓮꓽ ꓘꓶꓸ ꓗꓷ ꓟꓴ ꓢꓷˍ ꓡꓳ ꓐꓰ ꓢꓲ ꓬꓲ ꓥꓯ ꓮꓽ ꓘꓶꓸ ꓥ ꓟꓲ ꓗꓹ ꓛꓲ ꓡꓰ ꓢꓲ ꓠꓬꓲ ꓠꓲꓹ ꓟ ꓥ ꓟꓲ ꓮꓽ ꓘꓶꓸ ꓢ ꓡꓰ ꓪ꓿ ꓢꓲ ꓜꓲ ꓠꓬꓲꓽ ꓕꓲ ꓜꓲ ꓔꓯ ꓘꓶꓹ ꓪꓴ ꓢꓲ ꓠꓬꓲ ꓥꓪ ꓠꓸ ꓠꓹ ꓟ ꓐꓱ ꓶ ꓓꓲꓽ ꓡꓲ ꓕꓲ ꓟ ꓔꓯ ꓫꓬꓹ ꓓꓴ ꓖꓳ ꓡꓱ ꓖꓪ ꓙꓱ ꓧꓪ ꓡꓳ꓿ ꓢꓲ ꓜꓲ ꓖꓳ ꓕꓲ ꓜꓲ ꓥꓯ ꓬꓲ ꓗꓷ ꓟꓴ ꓢꓷˍ ꓟ ꓔꓯ ꓖꓳ ꓡꓱ ꓐꓯˍ ꓡ ꓐꓯ ꓥ ꓟꓲ ꓢꓲ ꓜꓲ ꓘꓶꓹ ꓢꓴ ꓥꓯ ꓥꓪ ꓠꓸ ꓓꓴ ꓐꓱ ꓶ ꓓꓲꓽ ꓡꓲ ꓕꓲ ꓟ ꓔꓯ ꓫꓬꓹ ꓢꓲ ꓠꓬꓲ ꓮꓸ ꓙꓵ ꓡꓳ ꓟ ꓬꓲ ꓘꓶꓽ ꓗꓪ ꓪꓴꓽ ꓓꓴ ꓖꓳ ꓡꓱ ꓛꓬꓹ ꓦ ꓥ꓿ ꓕꓲ ꓠꓬꓲ ꓡꓳꓹ ꓕꓯ ꓥꓯ ꓑꓲ-ꓕꓱ ꓐꓯˍ ꓟ ꓚꓳ ꓕꓽ ꓕꓲ ꓣꓳ ꓥꓯ ꓥꓪ ꓠ ꓠꓹ ꓟ ꓐꓱ ꓓꓲꓽ ꓡꓲ ꓔꓯ ꓪꓴꓽ ꓗꓪ ꓡ ꓡꓳ꓿ ꓣꓳ ꓢꓲ ꓒꓽ ꓬꓰ-ꓢꓴ ꓥꓯ ꓕꓲ ꓓꓲꓽ ꓡꓲ ꓔꓯ ꓜꓶꓽ ꓢꓲ ꓠꓬꓲ ꓢ ꓬꓲ ꓶꓼ ꓓꓳ ꓫꓵꓹ ꓓꓳ ꓔꓯ ꓖꓳ ꓡꓰ ꓐꓯ ꓟ ꓖꓶˍ ꓟ ꓥ ꓡꓳ꓿ ꓪꓴꓸ ꓕꓽ ꓢꓲ ꓠꓬꓲ ꓢꓲ ꓜꓲ ꓖꓳ ꓕꓲ ꓜꓲ ꓥꓯ ꓥꓪ ꓗꓷ ꓠꓲꓹ ꓫꓵˍ ꓟ ꓓꓽ ꓢ ꓬꓲ ꓒꓵꓽ ꓒꓴˍ ꓟ ꓔꓯ ꓥꓪ ꓬꓰ ꓪ ꓡꓰ ꓠꓬꓲ ꓥꓪ ꓘꓶꓸ ꓗꓸ ꓛꓲꓳ ꓐꓰ ꓬꓲ ꓥꓯ ꓖꓳ ꓡꓱ ꓐꓯˍ ꓡꓳ꓿ ꓝꓮꓲ ꓕꓲ ꓧꓪꓹ ꓢꓲ ꓜꓲ ꓢ ꓕꓲ ꓜꓲ ꓔꓯ ꓘꓶꓹ ꓪꓴ ꓢꓲ ꓠꓬꓲ ꓡꓯꓼ ꓐꓳ ꓔꓶꓸ ꓓꓴ ꓬꓰ ꓡꓯ ꓐꓰ ꓖꓳ ꓡꓱ ꓐꓯ ꓧꓪ ꓟ ꓔꓯ ꓠꓬꓲ ꓢꓲ ꓜꓲ ꓐꓰ ꓙꓽ ꓬꓰ ꓕꓯ ꓥꓪ ꓔꓯ ꓡꓯꓼ ꓐꓳ ꓔꓶꓸ ꓓꓴ ꓕꓽ ꓬꓰ ꓡꓯ꓿ ꓟꓽ ꓙꓵꓻ ꓢꓴ ꓞꓳ ꓘꓴꓽ ꓒ ꓔꓲ ꓗꓸ ꓕꓯ ꓠꓽ ꓮꓽ ꓘꓶꓸ ꓫꓸ ꓔꓳ ꓓꓴ ꓥꓳ꓿ ꓕꓲ ꓟ ꓥꓯ ꓟꓽ ꓙꓽ ꓐꓰ ꓢꓲ ꓬꓲ ꓥꓯ ꓖꓳ ꓡꓱ ꓶꓼ ꓓꓰꓽˍ ꓡ ꓐꓯ ꓥ ꓟꓲ ꓢꓲ ꓜꓲ ꓘꓶꓹ ꓒ ꓥꓯ ꓘꓶꓹ ꓪꓴ ꓢꓲ ꓠꓬꓲ ꓡꓯꓼ ꓐꓳ ꓔꓶꓸ ꓓꓴ ꓖꓳ ꓡꓱ ꓬꓰ ꓗꓷꓳ꓿ ꓬꓲ ꓟꓶꓽ ꓗꓪ ꓥꓯ ꓡꓯꓼ ꓐꓳ ꓔꓶꓸ ꓓꓴ ꓕꓲ ꓟ ꓗꓪ ꓥꓪ ꓔꓯ ꓚꓬꓴ ꓙ ꓗꓷ ꓟ ꓣꓳ ꓟꓲ ꓠꓯ ꓞꓳ ꓤ ꓐꓱ ꓶ ꓚꓬꓴ ꓙ ꓗꓷ ꓟ ꓢꓲ ꓒꓽ ꓬꓰ-ꓢꓴ ꓙꓲ-ꓢꓴ ꓬꓲꓼ ꓗꓷ ꓡꓳ꓿ ꓕꓽ ꓢꓲ ꓠꓬꓲ ꓞꓳ ꓤ ꓥꓯ ꓡꓯꓼ ꓐꓳ ꓔꓶꓸ ꓓꓴ ꓕꓲ ꓟ ꓔꓯ ꓞꓳ ꓒꓴꓽ ꓠꓲꓹ ꓙꓳ ꓡ ꓟ ꓥ ꓡꓳ꓿ ꓕꓲ ꓡꓯꓼ ꓐꓳ ꓔꓶꓸ ꓓꓴ ꓕꓲ ꓟ ꓥꓯ ꓣꓳ ꓟꓲ ꓠꓯ ꓞꓳ ꓤ ꓐꓱ ꓶ ꓚꓬꓴ ꓙ ꓠꓹ ꓟ ꓟꓴꓽ ꓗꓪ ꓗꓴꓷꓼ ꓗꓪ ꓛꓲ ꓠꓹ ꓟ ꓐꓱ ꓶ ꓬꓲꓻ ꓙ ꓡ ꓟ ꓣꓳ ꓙꓲ-ꓢꓴ ꓢꓲ ꓤ ꓐꓴ ꓐꓱ ꓶ ꓥꓯ ꓐꓬ ꓡꓰ ꓟꓽ ꓓ ꓟꓶꓽ ꓡꓰ ꓟꓽ ꓓ ꓟ ꓥ ꓡꓳ꓿ ꓢꓲ ꓜꓲ ꓕꓲ ꓢ ꓜꓲ ꓟ ꓥꓯ ꓮ ꓪꓽ ꓜꓴ ꓗꓷ ꓠꓲꓹ ꓫꓵˍ ꓟ ꓡꓰ ꓐꓰ ꓢꓲ ꓜꓲ ꓘꓶꓹ ꓒ ꓡꓰ ꓖꓳ ꓡꓱ ꓬꓰ ꓗꓷ ꓐꓯ ꓥꓯ ꓢꓲ ꓜꓲ ꓕꓲ ꓢ ꓜꓲ ꓟ ꓥꓯ ꓮ ꓪꓽ ꓜꓴ ꓠꓲꓹ ꓗꓪ ꓓꓳꓽ ꓟꓴˍ ꓟ ꓫꓱꓸ ꓖꓶˍ ꓟ ꓗꓸ ꓛꓲ ꓓꓴ ꓥꓯ ꓙꓳ ꓡ ꓟ ꓟꓽ ꓥ꓿ ꓮ ꓪꓽ ꓜꓴ ꓗꓷ ꓠꓲꓹ ꓫꓵˍ ꓟ ꓡꓰ ꓐꓰ ꓢꓲ ꓜꓲ ꓘꓶꓹ ꓒ ꓥꓯ ꓟꓽ ꓬꓰ ꓢꓲ ꓠꓬꓲ ꓬꓲ ꓟꓶꓽ ꓗꓪ ꓥꓯ ꓠꓬꓲꓸ ꓜꓲ ꓕꓲ ꓢ ꓜꓲ ꓟ ꓥꓯ ꓮ ꓪꓽ ꓜꓴ ꓠꓲꓹ ꓗꓪ ꓗꓸ ꓛꓲˍ ꓟ ꓐꓬ ꓡꓰ ꓟꓽ ꓓ ꓟ ꓟꓶꓽ ꓡꓰ ꓟꓽ ꓓ ꓟ ꓜꓶꓻ ꓔꓯ ꓬꓲ ꓪꓽ ꓜꓴ ꓖꓳ ꓡꓱ ꓛꓲˍ ꓟ ꓥ ꓡꓳ꓿ ꓔ ꓟ ꓪꓴꓸ ꓠꓬꓲ ꓣꓳ ꓥ ꓟꓲ ꓣꓳ ꓔꓲ ꓦꓲ ꓡ ꓞꓳ ꓣꓳ ꓦꓲ ꓘꓴꓽ ꓗꓪ ꓗꓸ ꓛꓲˍ ꓟ ꓦꓲ ꓘꓴꓽ ꓕꓲ ꓟ ꓒꓬꓱꓼ ꓠꓹ ꓟ ꓐꓱ ꓶ ꓠꓲꓹ ꓟ ꓙꓳˍ ꓡ ꓐꓯ ꓥ ꓟꓲ ꓕꓲ ꓖ ꓕꓲ ꓧꓪꓹ ꓗꓪ ꓟꓽ ꓗꓸ ꓛꓲ ꓫꓵꓽ ꓫꓸ ꓙꓵˍ ꓟ ꓔꓳꓹ ꓜꓳꓽ ꓡ ꓕꓯ ꓣꓳ ꓔꓯ ꓚꓰꓼ ꓦ ꓟ ꓣꓳ ꓢꓲ ꓒꓽ ꓬꓰ-ꓢꓴ ꓔꓯ ꓝꓴꓲ ꓓꓰꓽ ꓗꓷ ꓟ ꓥ ꓡꓳ꓿ ꓖꓳ ꓟ ꓥꓯ ꓙꓲˍ ꓟ ꓟꓽ ꓥ꓿ ꓣꓳ ꓜꓶꓻ ꓠꓯꓸꓼ ꓗꓪ ꓮ ꓟꓬꓹ ꓥꓳꓽ ꓡꓰˍ ꓟ ꓥ ꓡꓳ꓿ ꓪꓴ-ꓢ ꓬꓲ ꓥꓯ ꓟꓲ ꓠꓯ ꓔꓯ ꓚꓰꓼ ꓔ ꓣꓳ ꓮꓸ ꓫꓵ ꓣꓱꓽ ꓬꓰˍ ꓟ ꓮꓸ ꓫꓵ ꓬꓲ ꓥꓯ ꓢꓶꓸ ꓔ ꓟ ꓪꓴꓸ ꓠꓬꓲ ꓮ ꓟꓶ ꓮ ꓡꓲ ꓔ ꓮ ꓠꓹ ꓟ ꓗꓪ ꓮ ꓡꓲ ꓗꓷ ꓡ ꓕꓲ ꓟ ꓔꓯ ꓟꓳꓻˍ ꓟ ꓪꓴꓸ ꓠꓬꓲ ꓣꓳ ꓢꓶꓸ ꓔ ꓟ ꓓꓵꓽ ꓢ ꓟꓽ ꓞꓲ ꓢꓶꓸ ꓡꓳꓹ ꓬꓰˍ ꓟ ꓠꓽ ꓪꓴ-ꓢ ꓬꓲ ꓕꓲ ꓣꓳˍ ꓓꓰꓽ ꓥ ꓡꓳ꓿ ꓪꓴꓸ ꓡꓰ ꓔ ꓟ ꓪꓴꓸ ꓠꓬꓲ ꓣꓳ ꓔꓲ ꓞꓲ ꓕꓲ ꓟꓴ ꓗꓪ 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 ꓛꓲ ꓠꓹ ꓟ ꓐꓱ ꓶ ꓪꓴ-ꓢ ꓔꓯ ꓓꓳꓽ ꓟꓴ ꓪꓴ-ꓢ ꓔꓯ ꓫꓱꓸ ꓖꓶ ꓖꓴ ꓡꓲ ꓬꓰˍ ꓥꓯ ꓕꓲ ꓠꓬꓲ ꓥꓯ ꓗꓸ ꓛꓲˍ ꓟ ꓟꓴꓽ ꓗꓪ ꓗꓪ ꓬꓲ ꓠꓯꓸꓼ ꓗꓪ ꓣꓳ ꓕꓲ ꓠꓲꓹ ꓕꓲ ꓪꓽ ꓬꓲꓼ ꓪꓽ ꓓꓴ ꓥ ꓡꓳ꓿ ꓠ ꓡꓳ ꓘꓴ ꓙꓽ ꓢꓲ ꓔꓯ ꓮꓽ ꓘꓶꓸ ꓫꓸ ꓟꓳ ꓪ꓿ ꓥꓪ ꓥꓯ ꓚꓬ ꓢꓲ ꓔ ꓠꓽ ꓣꓳ ꓥꓳ꓾ ꓔ ꓠꓽ ꓣꓳ ꓥꓳ꓾ ꓔ ꓠꓽ ꓣꓳ ꓥꓳ꓿